ꓮꓽ ꓙꓵ ꓢꓴ ꓧꓪ ꓧꓪ ꓕꓱ ꓕꓲ ꓙꓵꓹ ꓙꓲ-ꓢꓴ ꓢꓲ ꓤ ꓐꓴ ꓓꓳꓽ ꓔꓯ ꓠ ꓠꓽ ꓓꓴ ꓬꓰ ꓡꓯ꓿ ꓓ-ꓪꓴ ꓲ-ꓓꓳ-ꓠꓲ-ꓫꓬ ꓗꓪ ꓙꓲ-ꓢꓴ ꓢꓲ ꓤ ꓡꓲ ꓣꓳ ꓔꓯ ꓢꓰꓼ ꓗꓷ ꓟ ꓐꓰ ꓢꓰꓼ ꓢꓴ ꓔꓯ ꓧꓪ ꓟ ꓓꓳꓽ꓿ ꓠꓯ-ꓙꓲ-ꓣꓲ-ꯌ ꓮ-ꓐꓴ-ꓙ ꓟꓵꓽ ꓗꓪ ꓔꓲ ꓒ ꓟꓯꓸ ꓛꓴ ꓓꓻ ꓙꓳ ꓔꓯ ꓟꓽ ꓙꓲ ꓢꓴ ꓡꓰ ꓧꓳꓽ ꓔꓯꓹ ꓙꓰ ꓟ ꓗꓪ ꓐꓰ ꓝꓮꓲ ꓡꓲ ꓖꓶ ꓡ ꓠꓹ ꓟ ꓪꓽ ꓘꓴ ꓙ ꓠꓹ ꓟ ꓔꓲ ꓒ ꓓꓽ ꓕꓲ ꓣꓳ ꓡꓰ ꓐꓯ ꓟ ꓓꓳꓽ꓿ ꓲ-ꓓꓳ-ꓠꓲ-ꓫꓬ ꓗꓪ ꓙꓲ-ꓢꓴ ꓢꓲ ꓤ ꓡꓲ ꓣꓳ ꓔꓯ ꓢꓰꓼ ꓗꓷ ꓟ ꓐꓰ ꓗꓴꓷꓼ ꓟꓯꓼ ꓒ ꓐꓴ ꓡꓰ ꓧꓪ ꓟ ꓓꓳꓽ꓿ ꓲ-ꓓꓳ-ꓠꓲ-ꓫꓬ ꓗꓪ ꓟꓴ-ꓢꓲ-ꓡꓲ ꓟꓽ ꓙꓲ ꓢꓴ ꓡꓰ ꓙꓲ-ꓢꓴ ꓢꓲ ꓤ ꓡꓲ ꓣꓳ ꓔꓯ ꓢꓰꓼ ꓗꓷꓳ꓿ ꓕꓲ ꓣꓳ ꓔꓯ ꓠꓬ ꓡꓲ ꓐꓲ ꓔꓯ ꓛꓲ ꓓꓴꓽ ꓗꓷ ꓢꓲ ꓢ ꓣꓳ ꓔꓯ ꓠꓬ ꓡꓲ ꓐꓲ ꓶꓻ ꓢꓲ ꓢꓰꓼ ꓔ ꓟ ꓙꓳ ꓐꓷ꓿ ꓗꓳ ꓟ ꓙꓲ-ꓢꓴ ꓢꓲ ꓤ ꓡꓲ ꓣꓳ ꓠꓬ ꓢ-ꓡ-ꓪꓰ-ꓫꓲ ꓮ-ꓣꓲ-ꓟꓲ ꓐꓯ ꓟ ꓘꓴ ꓜꓲ ꓞꓳ ꓗꓪ ꓟ ꓙꓲ-ꓢꓴ ꓢꓲ ꓤ ꓐꓴ ꓥ ꓡꓳ ꓐꓯ ꓡꓳ꓿ ꓖꓳ ꓡꓱ ꓢꓲ ꓠꓬꓲ ꓲ-ꓓꓳ-ꓠꓲ-ꓫꓬ ꓗꓴꓷꓼ ꓟꓯꓼ ꓒ ꓐꓴ ꓡꓰ ꓖꓳ ꓡꓱ ꓢꓰꓼ ꓢꓴ ꓐꓴ ꓔꓯ ꓧꓪ ꓔꓬ ꓟ ꓥ ꓡꓳ꓿ ꓲ-ꓓꓳ-ꓠꓲ-ꓫꓬ ꓠꓬ ꓟꓴ-ꓢꓲ-ꓡꓲ ꓗꓴꓷꓼ ꓥ ꓢꓲ ꓠꓬꓲ ꓠꓱꓸ ꓐꓯꓼ ꓙꓲ ꓠꓲꓹ ꓔꓯ ꓦ ꓡꓱ ꓢꓴ ꓟꓬꓽ ꓠꓬꓲ ꓐꓶꓹ ꓠꓬꓲ ꓙꓲ-ꓢꓴ ꓢꓲ ꓤ ꓐꓴ ꓔꓯ ꓠꓲꓹ ꓜꓳ ꓢꓲ ꓠꓲ ꓬꓲ ꓪꓽ ꓙꓲ ꓠꓲꓹ ꓓꓰꓽ ꓙꓲˍ ꓥ꓿ ꓠꓱꓸ ꓐꓯꓼ ꓙꓲ ꓠꓲꓹ ꓔꓯ ꓙꓲ ꓔꓬ ꓢꓴ ꓔꓯ ꓠꓬ ꓪꓴ-ꓢ ꓠꓲꓹ ꓡꓶꓽ ꓟꓽ ꓥ ꓟ ꓪꓴꓸ ꓠꓬꓲ ꓠꓲ ꓢꓰꓼ ꓠꓬꓲ ꓔ ꓥ ꓐꓯˍ ꓟ ꓕꓲ ꓛꓱꓽ ꓔꓲ ꓢꓲ ꓓꓰꓽ ꓙꓲꓽ ꓤ ꓙꓲꓽ ꓟꓳꓻˍ ꓢꓴ ꓟꓴ-ꓢꓲ-ꓡꓲ ꓐꓴ ꓥ ꓡꓳ꓿ ꓡꓳꓹ ꓬꓲ ꓟ ꓔꓲ ꓫꓵꓽ ꓠꓽ ꓠꓽ ꓥꓪꓽ ꓠꓬꓲ ꓕꓯ ꓢꓳ-ꓡ-ꓪꓰ-ꓢꓲ ꓐꓯˍ ꓟ ꓟꓵꓽ ꓗꓪ ꓟ ꓡꓯ-ꓐ-ꓔꓳ ꓖꓴˍ ꓐꓯˍ ꓟ ꓞꓳ ꓘꓹ ꓗꓪ ꓮꓸ ꓕꓽ ꓐꓰ ꓡꓽ ꓛꓴꓸ ꓔꓯꓽ ꓢꓴ ꓠꓬ ꓙꓲ-ꓢꓴ ꓢꓲ ꓤ ꓐꓴ ꓔꓯ ꓕꓱ ꓡꓰ ꓢꓰꓼ ꓡꓳ ꓫꓵꓽ ꓥ ꓐꓷ꓿ ꓖꓳ ꓟ ꓡꓰ ꓟꓽ ꓞꓲ ꓗꓴꓷꓼ ꓟꓯꓼ ꓒ ꓐꓴ ꓔꓯ ꓥ ꓟꓲ ꓢꓰꓼ ꓡ ꓓꓶꓽ ꓡꓳ ꓫꓵꓽ ꓥ ꓐꓷ꓿ ꓕꓱ ꓟ ꓔꓯ BBC ꓓꓳꓽ ꓗꓪ ꓕꓱ ꓡꓰ ꓐꓯ ꓔ ꓡꓳ꓿ ꓠꓯ-ꓙꓲ-ꓣꓲ-ꯌ ꓗꓴꓷꓼ ꓮ-ꓐꓴ-ꓙ ꓟꓵꓽ ꓗꓪ ꓟ ꓔꓲ ꓒ ꓟꓯꓸ ꓛꓴ ꓓꓽ ꓙꓳ ꓔꓯ ꓟꓴ-ꓢꓲ-ꓡꓲ ꓟꓽ ꓙꓲ ꓢꓴ ꓐꓴ ꓡꓰ ꓧꓳꓽ ꓔꓯꓹ ꓙꓵꓽˍ ꓟ ꓔꓯ ꓢ ꓕꓽ ꓡꓲ ꓖꓶ ꓡ ꓠꓹ ꓟ ꓪꓽ ꓘꓴ ꓙ ꓠꓹ ꓟ ꓔꓲ ꓒ ꓓꓽ ꓕꓲ ꓣꓳ ꓡꓰ ꓐꓯˍ ꓟ ꓓꓳꓽ꓿ ꓠꓯ-ꓙꓲ-ꓣꓲ-ꯌ ꓗ-ꓕꓳ-ꓡꓲ ꓘꓴ ꓜꓲ ꓞꓳ ꓗꓪ ꓟ ꓔꓲ ꓒ ꓓꓽ ꓕꓲ ꓣꓳ ꓡꓰ ꓮ-ꓐꓴ-ꓙ ꓟꓵꓽ ꓗꓪ ꓟ ꓔꓲ ꓒ ꓟꓯꓸ ꓛꓴ ꓓꓽ ꓙꓳ ꓔꓯ ꓟꓽ ꓙꓲ ꓢꓴ ꓐꓴ ꓡꓰ ꓧꓳꓽ ꓔꓯꓹ ꓙꓵꓽ ꓟ ꓢ ꓕꓽ ꓡꓲ ꓖꓶ ꓡ ꓠꓹ ꓟ ꓐꓯˍ ꓟ ꓡꓰ ꓟꓽ ꓞꓲ ꓕꓱ ꓡꓰ ꓡꓲ ꓖꓶ ꓡ ꓠꓹ ꓟ ꓐꓰ ꓶ ꓙꓲ-ꓢꓴ ꓢꓲ ꓤ ꓐꓴ ꓮꓽ ꓙꓵ ꓪꓽ ꓘꓴ ꓙ ꓠꓹ ꓟ ꓓꓰꓽ ꓔ ꓟ ꓙꓳˍ ꓡꓳ ꓐꓯ ꓔ ꓟ ꓙꓳˍ ꓡꓳ꓿ ꓖꓳ ꓟ ꓡꓰ ꓟꓽ ꓞꓲ ꓖꓳ ꓡꓱ ꓧꓳꓽ ꓔꓯꓹ ꓙꓵꓻ ꓢꓴˍ ꓐꓰ ꓞꓽ ꓞꓽ ꓡꓲ ꓖꓶ ꓡ ꓠꓹ ꓟ ꓐꓰ ꓶ ꓑ ꓫꓬꓼ ꓟꓯꓼ ꓒ ꓐꓴˍ ꓐꓰ ꓪꓽ ꓡꓲꓽ ꓧꓳ ꓢꓷꓸ ꓖꓪ ꓙꓱ ꓔꓬ ꓥ ꓐꓰ ꓔꓲ ꓒ ꓑꓯ-ꓕꓱ-ꓣꓲ ꓮ ꓡꓳ ꓟꓴ ꓗꓴ ꓡꓰ CNN ꓓꓳꓽ ꓗꓪ ꓕꓱ ꓡꓰ ꓐꓯ ꓔ ꓟ ꓙꓳˍ ꓡꓳ꓿ ꓮ-ꓐꓴ-ꓙ ꓐꓯˍ ꓟ ꓟꓵꓽ ꓗꓪ ꓒꓳ-ꓔꓳ ꓢꓴ ꓐꓴ ꓡꓰ ꓬꓰ-ꓖꓳ-ꓙꓲ ꓐꓯˍ ꓟ ꓡꓳ ꓒꓱ ꓔꓯ ꓢꓰꓼ ꓡꓯꓽ ꓧꓳ ꓓꓶꓽ ꓡꓯꓽ ꓧꓳ ꓡ ꓟ ꓗꓪ ꓔꓲ ꓒ ꓟꓯꓸ ꓛꓴ ꓓꓽ ꓙꓳ ꓔꓯ ꓥ ꓟꓲ ꓧꓳꓽ ꓔꓯ ꓙꓲ ꓟ ꓥ ꓡꓳ꓿ ꓔꓲ ꓒ ꓟꓯꓸ ꓛꓴ ꓓꓽ ꓙꓳ ꓠꓬ ꓢꓯꓸ ꓮꓸ-ꓕꓳ-ꓠꓲ ꓐꓯˍ ꓟ ꓔꓲ ꓒ ꓙꓲꓽ ꓔꓶꓸ ꓠꓯꓸꓼ ꓗꓪ ꓬꓲ ꓓꓵ ꓣꓱꓽ ꓢꓴ ꓬꓰ ꓔꓬ ꓟ ꓔꓲ ꓒ ꓕꓲ ꓣꓳ ꓥ ꓡꓳ꓿ ꓖꓳ ꓡꓱ ꓟꓽ ꓙꓲ ꓢꓴ ꓒꓳꓹ ꓔꓴ ꓢꓴ ꓐꓴ ꓠꓬ ꓔꓲ ꓒ ꓔꓯ ꓕꓱ ꓡꓰ ꓧꓳꓽ ꓔꓯ ꓙꓲ ꓠꓹ ꓟ ꓐꓱ ꓶ ꓚꓵ ꓚꓵ ꓙꓽ ꓗꓷ ꓢꓲ ꓠꓲ ꓡꓻˍ ꓟ ꓥ ꓡꓳ ꓐꓰ ꓕꓱ ꓡꓱ ꓐꓯˍ ꓡꓳ꓿ ꓖꓳ ꓟ ꓡꓰ ꓟꓽ ꓞꓲ ꓡꓳꓹ ꓟ ꓔꓲ ꓫꓵꓽ ꓠꓽ ꓗꓪ ꓥ ꓟꓲ ꓕꓲ ꓦꓲ ꓡ ꓞꓳ ꓠꓯꓸꓼ ꓗꓪ ꓟ ꓙꓲ-ꓢꓴ ꓢꓲ ꓤ ꓥꓪꓽ ꓣꓳ ꓔꓯ ꓥ ꓟꓲ ꓧꓳꓽ ꓔꓯ ꓙꓲˍ ꓟ ꓥ ꓡꓳ꓿ ꓖꓳ ꓟ ꓧꓳꓽ ꓔꓯ ꓙꓰ ꓢꓴ ꓮꓽ ꓙꓵ ꓠꓬ ꓮ ꓟꓶ ꓓ ꓓꓶꓽ ꓟꓽ ꓡꓲꓹ ꓖꓶ ꓡ ꓢꓲ꓿ ꓖꓳ ꓟ ꓡꓰ ꓟꓽ ꓞꓲ ꓔꓲ ꓒ ꓗꓯ-ꓪꓯ ꓔꓯ ꓥ ꓟꓲ ꓧꓳꓽ ꓔꓯ ꓙꓰ ꓟ ꓮ ꓟꓶ ꓗꓪ ꓛꓲ ꓟꓽ ꓡꓲꓹ ꓖꓶ ꓡ ꓢꓲ ꓐꓰ CNN ꓓꓳꓽ ꓗꓪ ꓕꓱ ꓡꓱ ꓐꓯ ꓔ ꓡꓳ꓿ ꓓꓳꓽ ꓔꓯ ꓕꓲ ꓕꓲ ꓘꓴꓸ ꓗꓪ ꓠꓽ ꓢꓲ ꓓꓴ ꓥꓳ꓿ ꓥꓪ ꓠꓬ ꓔꓲ ꓒ ꓤ ꓬꓳ ꓒꓴ ꓥ ꓡꓳ꓿